ꓕꓲ ꓟꓵ ꓡꓰ ꓕꓲ ꓟꓵ ꓗꓪ ꓔꓬ ꓟ ꓠꓲꓹ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲꓹ ꓠꓲꓹ ꓤ ꓕꓲ ꓧꓶꓽ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓶ ꓙ ꓟꓳ ꓙ ꓠꓲꓹ ꓫꓵˍ ꓟ ꓬꓲ ꓚꓱꓹ ꓥꓯ ꓞꓲ ꓗꓳ ꓛꓲ ꓡꓳꓼˍ ꓟ ꓤ ꓠꓱ ꓤ ꓐꓴ ꓔꓯ ꓮ ꓡꓲ ꓟꓸ ꓖꓶ ꓠꓯꓹ ꓟ ꓚꓱꓹ ꓗꓪ ꓐꓰ ꓢꓶ ꓙ ꓟꓳ ꓙ ꓩꓴ ꓡ ꓥꓳ꓿ ꓞꓲ ꓗꓳ ꓛꓲ ꓡꓳꓼˍ ꓟ ꓤ ꓠꓱ ꓤ ꓐꓴ ꓔꓯ ꓟꓸ ꓖꓶ ꓑꓱꓺ ꓖꓶ ꓠꓹ ꓟ ꓗꓪ ꓕꓱ ꓡꓱ ꓫꓵꓽ ꓚꓱꓹ ꓔꓯ ꓮꓽ ꓘꓶꓸ ꓙ ꓟꓳ ꓠ ꓗꓹ ꓡꓳ꓿ ꓤ ꓠꓱ ꓤ ꓐꓴ ꓬꓲ ꓪꓽ ꓓꓴꓽ ꓙˍ ꓟ ꓪꓴꓽ ꓡ ꓟ ꓗꓪ ꓐꓰ ꓣꓳꓽ ꓠꓯꓸꓼ ꓗꓪ ꓦ ꓡꓱ ꓓꓴ ꓚꓱꓹ ꓔꓯ ꓟꓽ ꓠ ꓓꓴ ꓡꓰ ꓠꓹ ꓟ ꓐꓱ ꓖꓶ ꓬꓲ ꓚꓱꓹ ꓜꓳꓽ ꓜꓳꓽ ꓟꓸ ꓖꓶ ꓪ ꓡꓰ ꓠꓹ ꓟ ꓣꓱꓽ ꓚꓵˍ ꓡꓳ꓿ ꓓꓽ ꓪꓴꓸ ꓠꓬ ꓠꓴ ꓠꓯꓸ ꓐꓰ ꓢꓷꓸ ꓗꓴꓸ ꓠꓯꓹ ꓟ ꓝꓴꓲ ꓟꓽ ꓓꓰ ꓓꓰ ꓟꓸ ꓖꓶ ꓪ ꓡꓰ ꓝꓲ꓿ ꓤ ꓠꓱ ꓤ ꓐꓴ ꓕꓲ ꓫꓵꓽ ꓫꓵꓽ ꓗꓪ ꓬꓲꓻ ꓥꓳꓽ ꓡꓰˍ ꓕꓯ ꓮꓸ ꓫꓵ ꓑꓶꓸ ꓓꓴ ꓕꓱ ꓡꓱ ꓬꓰˍ ꓡ ꓐꓰ ꓠ ꓠꓬꓲ ꓢꓲ ꓬꓲ ꓪꓽ ꓡꓰ ꓒꓳꓹ ꓖꓶ ꓡ ꓟ ꓫꓸ ꓪ ꓔꓯ ꓠ ꓡꓳꓹ ꓖꓶ ꓢꓲ ꓬꓲ ꓟꓶꓽ ꓗꓪ ꓮ ꓡꓲ ꓫꓵꓽ ꓗꓪ ꓥꓳꓽ ꓡꓰˍ ꓟ ꓔꓯ ꓟꓸ ꓖꓶ ꓪ ꓡꓰ ꓝꓲ ꓠꓹ ꓟ ꓥꓯ ꓮꓽ ꓘꓶꓸ ꓣꓱꓽ ꓚꓵˍ ꓡꓳ꓿ ꓟꓽ ꓞꓲ ꓬꓲ ꓪꓽ ꓔꓯ ꓮ ꓕꓯ ꓥ ꓟꓲ ꓠꓲꓹ ꓠꓴˍ ꓡꓳ ꓐꓰ ꓐꓯ ꓖꓶ꓿ ꓮ ꓡꓲ ꓗꓸ ꓠꓬꓲ ꓥ ꓐꓯ ꓠꓬ ꓬꓲ ꓪꓽ ꓬꓲꓻ ꓥꓳꓽ ꓡꓰˍ ꓕꓯ ꓥ ꓟꓲ ꓥꓪ ꓔꓯ ꓮꓽ ꓐꓽ ꓮꓽ ꓟ ꓠꓬ ꓠꓲꓹ ꓠꓴˍ ꓐꓷˍ ꓐꓰ ꓓꓴꓽ ꓙꓽ ꓪ ꓡꓰ ꓝꓲ ꓠꓹ ꓟ ꓥ ꓡꓳ꓿ ꓝꓮꓲ ꓕꓲ ꓫꓵꓽ ꓠꓬ ꓗ ꓫꓵˍ ꓐꓰ ꓠꓲꓹ ꓙꓽ ꓟꓬ ꓗꓪ ꓟ ꓤ ꓠꓱ ꓤ ꓐꓴ ꓬꓲ ꓪꓽ ꓬꓲꓻ ꓐ ꓡ ꓟ ꓗ ꓫꓵ ꓔꓯˍ ꓡꓰ ꓬꓲꓻ ꓝꓲ ꓠꓯꓹ ꓟ ꓔꓯ ꓥꓳꓽ ꓐꓯ ꓠꓬ ꓟꓶꓽ ꓘꓶꓽ ꓦꓲ ꓙꓵꓹ ꓙ ꓡꓰ ꓕꓯ ꓩꓴ ꓕ ꓛꓳ꓿ ꓬꓲ ꓪꓽ ꓔꓯ ꓝꓴꓲ ꓖꓶˍ ꓕꓯ ꓠꓲꓹ ꓙꓽ ꓟꓬ ꓗꓪ ꓟ ꓗꓪ ꓐꓰ ꓬꓲ ꓪꓽ ꓬꓲꓻ ꓥꓳꓽ ꓡꓰˍ ꓕꓯ ꓕꓲ ꓑꓹ ꓤ ꓠꓽ ꓝꓲˍ ꓟ ꓟꓽ ꓥ ꓠꓬ ꓡꓳ ꓖꓪ ꓓꓴ ꓔꓯ ꓠ ꓡꓰ ꓕꓲ ꓙꓵꓹ ꓛꓲ ꓦ ꓝꓲˍ ꓟ ꓕꓱ ꓡꓱ ꓬꓰ ꓖꓶ ꓠ ꓗꓹ ꓟ ꓥ ꓡꓳ꓿ ꓠꓲꓹ ꓠꓴˍ ꓟ ꓮꓽ ꓐꓽ ꓟ ꓣꓱꓽ ꓢꓴ ꓐꓴ꓿ ꓝꓮꓲ ꓕꓲ ꓫꓵꓽ ꓠꓬ ꓤ ꓠꓱ ꓤ ꓐꓴ ꓡꓰ ꓙꓲˍ ꓟ ꓬꓰ ꓓꓳ ꓡ ꓕꓯ ꓥꓪ ꓤ ꓥꓪ ꓤ ꓟꓶ ꓠꓬ ꓮꓽ ꓘꓶꓸ ꓓ ꓐꓷ ꓥ ꓐꓰ ꓐꓯ ꓪ ꓡꓰ ꓝꓲ꓿ ꓕꓱ ꓡꓱ ꓐꓯ ꓖꓶˍ ꓟ ꓗꓪ ꓐꓰ ꓤ ꓠꓱ ꓤ ꓐꓴ ꓬꓲ ꓪꓽ ꓠꓲꓹ ꓟ ꓠꓯꓸꓼ ꓗꓪ ꓢꓯꓼ ꓕꓴ ꓠꓲꓹ ꓙꓳˍ ꓡ ꓥꓳ꓿ ꓙꓲˍ ꓟ ꓚꓱꓹ ꓗꓪ ꓞꓳ ꓫꓱꓽ ꓡ ꓥꓳ꓿ ꓤ ꓠꓱ ꓤ ꓐꓴ ꓠꓬ ꓣꓳꓽ ꓮꓽ ꓐꓽ ꓮ ꓟ ꓐꓴ ꓫꓱꓽˍ ꓟ ꓔꓯ ꓛꓳꓽ ꓢꓲ ꓞꓳ ꓫꓱꓽˍ ꓟ ꓥ ꓡꓳ꓿ ꓖꓳ ꓟ ꓑꓶꓸ ꓓꓴ ꓮꓽ ꓐꓽ ꓮ ꓟ ꓣꓱꓽ ꓢꓴ ꓐꓴ ꓣꓳꓽ ꓤ ꓠꓱ ꓤ ꓐꓴ ꓟꓲꓽ ꓙꓰ ꓗꓪ ꓫꓸ ꓪ ꓔꓯ ꓙ ꓟꓳ ꓢꓲ ꓕꓱ ꓠꓹ ꓟ ꓮꓸ ꓓꓲꓽ ꓣꓱꓽ ꓚꓬ ꓟ ꓥ ꓡꓳ꓿ ꓤ ꓠꓱ ꓤ ꓐꓴ ꓬꓲ ꓪꓽ ꓠꓲꓹ ꓟ ꓔꓯ ꓠ ꓡꓳꓹ ꓖꓶ꓿ ꓬꓲ ꓪꓽ ꓥꓴꓻˍ ꓕꓯ ꓮꓸ ꓫꓵ ꓪꓴꓸ ꓠꓬꓲ ꓥꓴꓻˍ ꓡ ꓠꓲꓹ ꓟ ꓫꓵꓻ ꓢꓲ ꓠ ꓠꓬꓲ ꓖꓶ ꓪ ꓡꓰ ꓝꓲ꓿ ꓮꓽ ꓐꓽ ꓮ ꓟ ꓣꓱꓽ ꓢꓴ ꓐꓴ ꓙ ꓟꓳ ꓠ ꓗꓹ ꓟ ꓠꓬ ꓮꓽ ꓘꓶꓸ ꓠ ꓡꓰ ꓠ ꓓꓶꓽˍ ꓟ ꓙꓱꓽˍ ꓟ ꓑꓲꓺˍ ꓟ ꓠ ꓠꓹ ꓟꓽ ꓢ ꓟ ꓫꓸ ꓪ ꓗꓪ ꓐꓰ ꓑꓲꓺˍ ꓟ ꓕꓱ ꓡꓱ ꓫꓵꓽ ꓥꓯ ꓤ ꓠꓱ ꓤ ꓐꓴ ꓬꓲ ꓪꓽ ꓠꓲꓹ ꓟ ꓔꓯ ꓮꓽ ꓘꓶꓸ ꓠ ꓡꓰ ꓝꓲˍ ꓟ ꓥ ꓡꓳ꓿ ꓖꓳ ꓟ ꓑꓶꓸ ꓓꓴ ꓮꓽ ꓐꓽ ꓮ ꓟ ꓣꓱꓽ ꓢꓴ ꓐꓴ ꓞꓲꓼ ꓣꓳˍ ꓟ ꓤ ꓠꓱ ꓤ ꓐꓴ ꓔꓯ ꓠꓲꓹ ꓟ ꓫꓵꓻ ꓢꓲ ꓟꓸ ꓖꓶˍ ꓠꓬ ꓤ ꓠꓱ ꓤ ꓐꓴ ꓬꓲ ꓪꓽ ꓥ ꓟꓲ ꓣꓳ ꓐꓰ ꓘꓶꓽ ꓠ ꓡꓳꓹ ꓡ ꓢꓲ ꓠꓬꓲ ꓤ ꓠꓱ ꓤ ꓐꓴˍ ꓐꓰ ꓣꓳ ꓐꓴ ꓠꓬꓲꓽ ꓗꓳꓸ ꓚ ꓗꓪ ꓢ ꓢ ꓐꓰ ꓗꓹ ꓛꓲ ꓛꓲ ꓐꓰ ꓔꓬ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓽ ꓫꓸ ꓟꓳ ꓪ꓿ ꓮꓽ ꓙꓵ ꓢꓴ ꓧꓪ ꓧꓪ ꓔꓬ꓿